ᑭᓇᐅᒻᒪᖔᖅᐱᑦ, ᓱᓇᔪᒻᒪᖔᖅᐱᑦ? Nancy Ann Green-ᐅᕗᖓ, ᑐᑭᒧᐊᑦᑎᓯᔨᐅᕗᖓ ᓄᓇᕕᒻᒥ ᓄᑲᖅᓯᓂᒃ ᕼᐋᑭᖅᑐᓕᕆᓂᕐᒥ. ᔫᐱ ᕼᐊᓯᓗᐊ ᓄᑲᖅᓯᐅᕗᖓ, ᐃᓄᑦᔪᐊᒥᐅᒃ, Nunavik Minor Hockey Program Assistant Coordinator-ᖑᑦᓱᖓ. ᑕᒫᓂ ᕼᐋᑭᕐᓂᒥ ᐱᓕᐅᑎᑎᑦᓯᕗᒍᑦ ᑲᖏᖅᓱᒥ. ᑕᒫᓂ, April 4 to 8, ᑕᒪᓐᓇ midget tournament ᑲᖏᖅᓱᒥ ᐊᑑᑦᓱᓂ. ᖃᑦᓯᓂᒃ ᕼᐋᑭᕆᐊᖅᑐᓯᒪᔪᖃᖅᑲ ᐱᓕᐅᑎᒋᐊᖅᑐᓯᒪᔪᓂᒃ? ᓄᑲᖅᓯᓂᒃ ᐱᓕᐅᑎᔪᓂᒃ ᑕᒫᓂ 113-ᓂᒃ ᐱᙳᐊᑎᖃᖅᑯᒍᑦ. 113 ᑲᑎᑦᓱᑎᒃ. ᐊᐅᓚᔨᓪᓗᑐᙱᑕᕋ ᖃᑦᓯᓗᑑᒻᒪᖔᑕ ᑭᓯᐊᓂ 94-ᖑᖅᑰᑐᑦ, 95-ᓘᓃᑦ ᐱᙳᐊᑏᑦ, ᐊᓯᓕᒫᖏᑦ ᐱᒋᐅᖅᓯᑎᑦᓯᔩᑦ. ᔫᐱ ᐅᖃᕈᓐᓇᕿᑦ ᑖᒃᑯᐊ ᖃᑦᓯᓂᒃ ᐅᑭᐅᖃᕐᒪᖔᑕ ᑎᑭᓯᒪᔪᑦ. Okay, ᑕᒫᓂ ᕼᐋᑭᕆᐊᖅᑐᓯᒪᔪᑦ ᐅᑭᐅᓖᑦ 15, 16, 17 midgets. ᓇᓂ ᓄᓇᓕᓐᓂ ᐱᓯᒪᑦᓱᑎᒃ? ᐃᓘᓐᓇᕋᓛᖏᓐᓂ ᓄᓇᓕᓐᓂ ᐱᓯᒪᔪᐃᑦ, ᐃᓚᖏᑦ ᐃᑭᓐᓂᓴᐅᒐᓗᐊᑦ ᐃᕗᓕᕕᒻᒥᐅᖃᙱᑦᑐᒍᑦ. ᖃᖓᒪᓐᓈ ᐱᒋᐊᖅᑐᕕᓂᖅ ᕼᐋᑭᖅᑐᓕᕆᓂᖅ? Initially, it's ᒫᓐᓇ ᐊᓯᑦᔨᓂᒃᑰᕉᑕᕆᔪᖅ ᑭᓯᐊᓂ ᐱᓇᓱᒋᐊᙵᓕᓚᐅᔪᒍᖅ ᔭᓄᐊᕆᒥ. ᐱᓇᓱᒋᐊᙵᓚᐅᔪᖓ ᕿᑎᙳᒋᖅᓯᒪᓕᖅᑎᓗᒍ, ᐱᒋᐊᖅᐸᓪᓕᐊᑎᓯᑦᓱᒍ, ᑕᐃᒪ ᔫᐱᓗ ᐱᓇᓱᐊᖃᑎᒌᓯᓚᐅᔪᒍᖅ ᔭᓄᐊᕆ ᐱᒋᐊᓯᑎᓪᓗᒍ. ᑕᐃᒪᙵᓂᑦ ᐅᐸᓘᒪᔪᒍᑦ ᐱᒋᐊᓚᐅᔪᑎᓪᓗᒍ. ᓱᓇᒥᒃ ᑐᕌᒐᓕᒃ ᑖᓐᓇ ᐱᓇᓱᐊᖅᑕᓯ? ᐱᐊᕋᓕᒫᑦ ᓄᓇᕕᒻᒥ ᐅᑭᐅᓖᑦ 5-ᒥᑦ 17-ᒧᑦ, 18-ᑲᓴᒻᒧᑦ. ᓄᑲᖅᓯᓂᒃ ᕼᐋᑭᕐᓂᑯᑦ ᐃᓕᒌᑦᑎᓂᒃᑯᑦ ᐱᕕᑦᓴᖃᑦᓯᐊᖁᓪᓗᒋᑦ ᓄᓇᕕᒻᒥ ᐊᐅᓚᑕᐅᔪᓂᒃ ᕼᐋᑭᕐᓂᒥ. Community-driven hockey. So we support the communities with local hockey trainers, and we provide activities for kids and youth to play hockey. ᒪᓕᒐᓖᒃ ᒪᓕᑦᑕᐅᒋᐊᓕᓐᓂᒃ ᐃᓕᓐᓂᐊᑐᓄᑦ ᐃᓚᐅᒍᒪᑉᐸᑕ ᐱᓇᓱᑦᑕᓯᓐᓄᑦ? ᐊᐅᑲᓗᑐᙱᑦᑐᖅ. ᕈᒪᓂᖃᑦᓴᓚᐅᕈᑎᒃ, ᕼᐋᑭᕈᒪᓂᖃᕐᓗᑎᓪᓗ. ᒪᓕᒐᓕᐅᖅᑕᐅᒪᙱᑦᑐᖅ ᒪᓕᒐᓕᓐᓂᒃ ᐃᓚᐅᒍᒪᔪᖃᖅᐸᒃ ᐱᓇᓱᑦᑕᑎᓐᓄᑦ. Requirements to enter the program. ᔫᐱ ᐅᖃᕈᓐᓇᕿᑦ, ᓱᒐᒥ ᓄᓇᖅᑲᑎᒋᙱᑐᐃᑦ ᐃᓕᒌᑦᑎᒪᖔᑕ? ᐃᓚᖏᑦ ᓄᓇᓖᑦ ᐊᒥᕋᖃᑦᑕᒪᑕ ᐱᙳᐊᑎᖏᑦ, ᐅᐊᕈᑎᒋᑦᑎᓪᓗᒋᑦ ᑭᓯᐊᓂ, ᐃᓕᓐᓂᐊᕈᒪᙱᑦᑐᖅᑰᓗᑦᓱᑕᓗ. ᑕᐃᒪᐃᓕᖓᓚᕿᒍ, ᑕᒪᓐᓇ ᐊᓯᒃᑭᓱᓐᓂᖅᑑᒐᓗᐊᖅ ᓄᓇᓖᑦ ᓴᑎᕇᑦ, ᐊᑭᕋᕇᑦ ᓴᑎᕇᓚᖓᑎᓪᓗᒋᑦ ᓱᓐᓂᖅᑑᒐᓗᐊᖅ ᑭᓯᐊᓂ ᒫᓐᓇᐅᓂᖓᓂ ᑕᐃᒪᐃᓕᖓᑦᓱᓕ ᑭᓯᐊᓂ. ᖃᓄᐃᙱᒻᒥᑦᓱᖓᓕ, ᖃᓄᐃᑦᓴᙱᑦᑐᐃᑦ? ᐃᓚᖏᑦ ᖃᓄᐃᑦᓴᒐᓛᙱᑦᑐᐃᑦ, ᐃᓚᖏᑦ ᓄᓇᓖᑦ ᓱᒨᖃᑦᑕᖅᑕᖅᑑᒐᓗᐊᖅ ᑭᓯᐊᓂ ᐊᒥᕋᓐᓂᒃᑯᖏᓐᓄᑦ ᐃᓚᖏᑦ ᑕᐃᒪ ᑭᓯᐊᓂ. ᐃᓚᐃᓐᓈᕈᒪᙱᓪᓗᒃᑯᐊᓗᑦᓱᑕ. Nancy Ann, ᐅᖃᕈᓐᓇᖅᑮᑦ ᓇᑭᑦ ᑮᓇᐅᔭᖃᖅᑎᑕᐅᒻᒪᖔᑦ ᑕᒪᓐᓇ ᖄᑭᕐᓂᒥ ᐱᓕᐅᑎᓂᖅ? ᑖᓐᓇ ᑐᑭᒧᐊᑦᑎᑕᕗᑦ ᐱᓕᐅᑎᓂᖅ, ᐊᓯᖏᓪᓗ ᐱᓕᐅᑎᓂᐅᓲᑦ. ᐱᓕᐅᑎᓂᐅᓛᖅᑐᓗ ᐱᓇᓱᐊᕋᓯᐅᓛᖅᑐᒥᒃ ᑮᓇᐅᔭᖃᖅᑎᑕᖅ ᒪᑭᕕᒃᑯᑦ ᐊᐅᓚᑖᓄᑦ ᐅᖓᓗᒻᒧᑦ. ᓴᓪᓗᒥᐅᖑᑎᓪᓗᑎᑦ ᐃᓄᑦᔪᐊᒥᐅᖑᒐᕕᑦ ᖃᓄᐃᓘᖅᓱᑎᑦ ᐱᓇᓱᖃᑎᒌᖃᑦᑕᓚᐅᖅᓯᑎ ᑖᓐᓇ tournament ᐸᕐᓇᓱᒍ? ᖃᕆᑕᐅᒃᑯᑦ ᐅᖃᖃᑎᒌᒪᓐᓂᓱᖓ ᑕᐃᒪᙵᓕᒫᖅ, ᐃᓛᓐᓂᒃᑯᑦ ᐅᖃᖃᑎᒌᓱᖓ, mostly emails. ᑖᒃᑯᐊ ᐱᓱᖓᓚᖓᒻᒪᑕ ᕼᐋᑭᖅᑐᑦ, ᓱᓇᒥᒃ ᓵᓚᖃᐅᑎᑖᓚᖓᐃᑦ? ᓵᓚᖃᐅᑎᒋᓚᖓᔭᖓ ᖃᓪᓗᑎᐊᓗᒃ. ᑕᒪᓐᓇ ᑲᔪᓯᑎᑕᕗᑦ ᐋᓐᓂᐅᓚᐅᔪᖅ NYHDP ᑲᔪᓯᒍᓐᓇᐃᓯᑎᑕᐅᓚᐅᕐᓗᒍ ᑕᒪᑦᓱᒥᖓ ᐊᐅᓚᑦᓯᔪᒍᑦ ᒪᑭᕕᒃᑯᑦ ᑐᑭᑖᙱᓐᓂᖏᓐᓂᒃ. ᐅᖃᐅᓯᑦᓴᖃᙱᓐᓇᕿᑦ? ᓵᓚᖃᖅᓯᒪᔪᓕᒫᑦ ᑕᒃᑲᓂ ᐱᓕᐅᑎᓂᕐᒥᒃ ᐱᓕᐅᑎᓂᐅᓛᖅᑑᓂᓪᓗ ᓄᑲᖅᓯᓄᑦ, ᐅᒥᐅᔭᕐᒥᓗ ᐳᕕᕐᓂᑐᒥᓗ, ᑖᑦᓱᒥᖓᓗ ᐊᖓᔪᑦᓰᑦ ᐱᓕᐅᑎᓂᖓᓂᒃ ᓵᓚᓖᑦ ᑭᒃᑲᑐᓛᖅᑐᑦ ᓄᓇᕕᒻᒥ ᕼᐋᑭᕐᓂᒥ ᐱᓕᐅᑎᓛᖅᑐᓂ ᑕᐃᔭᐅᔪᒥ Little Wild Cup-ᒥ. ᐱᓇᓱᐊᕈᓯᖅ ᒪᕐᕉᒃ ᐊᓂᒍᖅᐸᑎᒃ ᑰᑦᔪᐊᕌᐱᒻᒥ Wild Macooster-ᒥ ᑕᐃᒪᐃᒃᑯᐊᒥᓂᒃ ᐱᙳᐊᖃᑎᖃᕐᓗᑎᒃ. ᓯᑕᒪᓂᒃ ᐃᓕᖏᓐᓂᒃ ᑖᕗᙵᑎᑦᓯᓚᐅᔪᒍᑦ ᑭᒃᑲᑐᖅᑎᓗᒋᑦ ᓄᓇᕕᒻᒥᐅᓂᒃ ᐊᖏᓂᖅᓴᒥᒃ ᐱᓕᐅᑎᓂᕐᒥᒃ ᐱᙳᐊᖁᑦᓱᒋᑦ. ᑕᒪᓐᓇ ᐱᑦᔪᑕᐅᒋᐊᓪᓚᑐᖅ ᓵᓚᖃᓕᐅᑎᔪᓄᑦ ᐊᐃᒍᓐᓇᓯᖁᓪᓗᒋᑦ ᐅᐸᓚᐅᖅᓯᒪᙱᑕᕐᒥᓄᑦ ᐱᙳᐊᖃᑎᖃᕆᐅᕐᓗᑎᓪᓗ ᐱᙳᐊᖃᑎᒋᓚᐅᖅᓯᒪᙱᑕᒥᓂᒃ ᓄᓇᕕᐅᑉ ᓯᓚᑖᓂ. I almost lost my voice completely. Good game. Remember, it's here. I'll keep in touch. Good game. Good game. Good game. Number 12, Prince. Hi. Second place. Woo! Nice to meet you.